ꓕꓲ ꓟꓴ ꓡꓰ ꓕꓲ ꓟꓴ ꓗꓪ ꓔꓬ ꓟ ꓬꓲ ꓠꓹ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓧꓪ ꓧꓪ ꓥ ꓡ꓿ ꓠꓬꓲꓸ ꓠꓬꓲ ꓥꓯ ꓥꓶ ꓟꓶ ꓗꓷ ꓐꓯˍ ꓟ ꓕꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓣꓳ ꓜꓶꓻ ꓕꓱ ꓟ ꓠꓽ ꓞꓲ ꓪꓽ ꓞꓲ ꓣꓳˍ ꓐꓰ ꓕꓲ ꓡꓰ ꓙꓳˍ ꓟ ꓥ ꓡꓳ꓿ ꓤ ꓠꓴ ꓕꓲ ꓥꓯ ꓕꓲ ꓫꓵꓽ ꓞꓳ ꓡꓰ ꓗꓷ ꓡ ꓥꓯ ꓕꓲ ꓫꓵꓽ ꓞꓳ ꓟꓳꓽ ꓗꓷ ꓡ ꓥꓯ ꓕꓲ ꓫꓵꓽ ꓖꓳ ꓡꓰ ꓔ ꓟ ꓥ ꓡꓳ꓿ ꓕꓲ ꓗ ꓕꓲ ꓧꓪꓹ ꓣꓳ ꓜꓶꓻ ꓐꓯˍ ꓟ ꓠꓽ ꓞꓳ ꓡꓰ ꓓꓪ ꓓꓰꓽ ꓥꓳ ꓐꓰ ꓙꓽ ꓟꓳ ꓪ ꓟ ꓬꓲ ꓙꓵꓽ ꓥ ꓟꓲ ꓙꓳˍ ꓡꓳ꓿ ꓣꓳ ꓦꓵꓻ ꓡ ꓟ ꓕꓲ ꓙꓵꓹ ꓗꓪ ꓗꓸ ꓗꓸ ꓕꓲ ꓛꓲꓽˍ ꓐꓰ ꓠꓲꓸ ꓟ ꓫꓸ ꓓꓴ ꓟꓽ ꓙꓳ꓿ ꓣꓳ ꓮ ꓟ ꓦꓬꓼ ꓟ ꓗꓪ ꓚꓴꓸ ꓠꓲ ꓮ ꓟ ꓡꓰ ꓗꓳꓼ ꓗꓪ ꓦꓵꓻ ꓡ ꓕꓯ ꓥꓯ ꓣꓳ ꓥꓶ ꓢꓲ ꓦꓵꓻ ꓡ ꓟ ꓥ ꓡꓳ꓿ ꓕꓶꓻ ꓢꓳ ꓙꓵꓹ ꓛꓲ ꓡ ꓡ ꓐꓰ ꓥ ꓟꓲ ꓣꓳ ꓮ ꓐꓽ ꓮ ꓟ ꓐꓴ ꓗꓷ ꓥꓯ ꓦ ꓡꓱ ꓧꓳꓽ ꓠꓽ ꓔ ꓡꓳ꓿ ꓕꓲ ꓠꓬꓲꓸ ꓓꓰꓼ ꓦꓲ ꓘꓴꓽ ꓐꓰ ꓶꓼ ꓤ ꓗꓪ ꓖꓲ ꓬꓰ ꓕꓯ ꓥ ꓟꓲ ꓥꓪ ꓟ ꓕꓲ ꓐꓱ ꓥ ꓟꓲ ꓙꓳˍ ꓡꓳ꓿ ꓣꓳ ꓟꓲ ꓠꓯ ꓢꓷꓸ ꓠꓲꓹ ꓢꓯꓼ ꓕꓴ ꓢꓲ ꓠꓬꓲ ꓙꓵꓻ ꓪꓴꓸ ꓛꓴꓽ ꓘꓳꓹ ꓟꓶ ꓡꓰ ꓡ ꓐꓰ ꓥ ꓟꓲ ꓟꓲꓽ ꓬꓰ ꓗꓪ ꓖꓲ ꓠꓽ ꓔ ꓟ ꓪꓴꓸ ꓠꓬꓲ ꓣꓳ ꓔꓯ ꓦꓲ ꓡꓽ ꓞꓳ ꓗꓪ ꓔꓬ ꓟ ꓣꓳ ꓮ ꓐꓽ ꓮ ꓟ ꓪꓴꓻ ꓐꓰ ꓕꓲ ꓠꓲꓹ ꓕꓲ ꓪꓺꓼ ꓟꓽ ꓔꓬ ꓪ ꓠꓬ ꓞꓳ ꓡꓰˍ ꓥꓳ ꓐꓰ ꓖꓳ ꓡꓱ ꓙꓽ ꓟꓶˍ ꓟ ꓥ ꓟꓲ ꓙꓳˍ ꓡꓳ꓿ ꓣꓳ ꓦꓲ ꓕꓴ ꓗꓪ ꓕꓴ ꓬꓲ ꓡ ꓐꓰ ꓥ ꓟꓲ ꓣꓳ ꓜꓶꓻ ꓠꓲꓹ ꓗꓪ ꓣꓳ ꓬꓰ ꓠꓲꓹ ꓫꓵˍ ꓟ ꓟꓲ ꓕꓲ ꓐꓱ ꓔꓯ ꓥꓯ ꓣꓳ ꓟꓲꓽ ꓬꓰ ꓟꓽ ꓪ ꓬꓰˍ ꓟ ꓥ ꓟꓲ ꓙꓳˍ ꓟ ꓥ ꓡꓳ꓿ ꓣꓳ ꓜꓶꓻ ꓕꓱ ꓟ ꓗꓪ ꓥꓯ ꓢꓯꓼ ꓙꓳ ꓪꓽ ꓠꓬꓲˍ ꓟ ꓞꓳ ꓡꓰ ꓜꓶꓻ ꓠꓲꓹ ꓗꓪ ꓥꓯ ꓠꓲꓹ ꓟ ꓫꓸ ꓓꓴ ꓓꓴ ꓙꓽ ꓟꓬꓽ ꓓꓴ ꓞꓳ ꓡꓰ ꓓꓴ ꓠꓲꓹ ꓢꓲꓼ ꓓꓴ ꓕꓱ ꓡꓰ ꓮ ꓟꓬꓹ ꓫꓵꓽ ꓥ ꓟꓲ ꓙꓳˍ ꓡꓳ꓿ ꓖꓳ ꓡꓱ ꓣꓳ ꓞꓳ ꓡꓰ ꓔ ꓟ ꓕꓲ ꓜꓶꓻ ꓠꓲꓹ ꓗꓪ ꓮ ꓟꓬ ꓗꓪ ꓛꓲ ꓫꓸ ꓓꓴ ꓣꓳ ꓠꓲꓹ ꓗꓪ ꓙꓳˍ ꓡ ꓡ ꓐꓰ ꓥ ꓟꓲ ꓟꓽ ꓙꓲ ꓫꓸ ꓫꓸ ꓬꓰ ꓗꓴ ꓔ ꓟ ꓥ ꓡꓳ꓿ ꓟꓲ ꓠꓯ ꓕꓱ ꓟ ꓔꓯ ꓥ ꓟꓲ ꓒꓳꓹ ꓡꓰ ꓝꓲ ꓐ ꓡ ꓟ ꓳ ꓟꓬ ꓥ ꓟꓲ ꓘꓪ ꓟ ꓥ ꓡꓳ꓿ ꓖꓳ ꓡꓱ ꓐꓰ ꓥ ꓟꓲ ꓣꓳ ꓬꓲ ꓟꓽ ꓘꓴ ꓣꓳ ꓟꓳꓽ ꓡ ꓟ ꓕꓲ ꓙꓵꓹ ꓗꓪ ꓥꓯ ꓫꓸ ꓓꓴ ꓟꓬꓽ ꓓꓴ ꓮ ꓟꓬ ꓗꓪ ꓛꓲ ꓙꓳˍ ꓡ ꓟ ꓥ ꓡꓳ꓿ ꓣꓳ ꓕꓯ ꓟꓬ ꓫꓵꓽ ꓠꓲꓹ ꓗꓪ ꓫꓸ ꓓꓴ ꓟꓬꓽ ꓓꓴ ꓣꓳ ꓠꓲꓹ ꓗꓪ ꓙꓳˍ ꓡ ꓕꓯ ꓠꓴ ꓥꓯ ꓥꓶ ꓟꓶ ꓗꓷ ꓥꓯ ꓐꓲ ꓐꓯˍ ꓟ ꓕꓱ ꓟ ꓠꓽ ꓠꓴ ꓠꓲꓹ ꓗꓪ ꓫꓸ ꓓꓴ ꓟꓬꓽ ꓓꓴ ꓠꓲꓹ ꓟ ꓫꓸ ꓓꓴ ꓙꓳ ꓡ ꓢꓲ ꓠꓴ ꓥꓶˍ ꓟ ꓕꓱ ꓟ ꓠꓽ ꓫꓸ ꓔꓳ ꓓꓴ ꓥꓯ ꓟꓽ ꓥ꓿ ꓠꓴ ꓮ ꓟꓬ ꓗꓪ ꓛꓲ ꓥꓶ ꓠꓲꓹ ꓫꓸ ꓪ ꓡꓰ ꓐꓰ ꓠꓴ ꓥꓯ ꓥꓶ ꓓꓻˍ ꓡꓳ꓿ ꓠꓴ ꓠꓲꓹ ꓗꓪ ꓬꓲ ꓒꓴꓽ ꓙꓳˍ ꓟ ꓬꓲ ꓙꓵꓹ ꓕꓱ ꓟ ꓔꓯ ꓥꓯ ꓕ ꓒꓬꓹ ꓡꓰ ꓝꓲ꓿ ꓳ ꓡꓲ ꓔ ꓟꓽ ꓪꓴꓸ ꓠꓬꓲ ꓣꓳ ꓠꓲꓹ ꓗꓪ ꓫꓸ ꓓꓴ ꓟꓬꓽ ꓓꓴ ꓟꓽ ꓙꓳˍ ꓡ ꓠꓹ ꓟ ꓠꓽ ꓣꓳ ꓮ ꓡꓲ ꓐꓰ ꓬꓰ ꓠ ꓗꓹ ꓥ ꓢꓷ꓿ ꓣꓳ ꓠꓲꓹ ꓗꓪ ꓓꓴꓽ ꓙꓽ ꓪꓴꓽ ꓧꓶ ꓓꓴ ꓠꓲꓹ ꓟ ꓫꓸ ꓓꓴ ꓥꓯ ꓐꓲ ꓓꓳ ꓓꓴ ꓟꓽ ꓙꓳˍ ꓡ ꓠꓹ ꓠꓽ ꓣꓳ ꓢꓯꓼ ꓕꓴ ꓠꓽ ꓔ ꓟ ꓥ ꓡꓳ꓿ ꓥꓯ ꓐꓲ ꓐꓯˍ ꓟ ꓕꓱ ꓟ ꓥ ꓟꓲ ꓬꓲ ꓒꓴꓽ ꓙꓳˍ ꓡꓳ꓿ ꓬꓲ ꓒꓴꓽ ꓒꓴˍ ꓟ ꓠꓬ ꓐꓲ ꓕꓱ ꓟ ꓔꓯ ꓥ ꓟꓲ ꓮꓽ ꓔꓳ ꓕ ꓗꓷ ꓡꓰ ꓝꓲ꓿ ꓳ ꓡꓲ ꓔ ꓟꓽ ꓪꓴꓸ ꓠꓬꓲ ꓠꓴ ꓠꓲꓹ ꓗꓪ ꓫꓸ ꓓꓴ ꓟꓬꓽ ꓓꓴ ꓠꓴ ꓠꓲꓹ ꓗꓪ ꓥꓶ ꓠ ꓔ ꓟ ꓙꓳˍ ꓕꓯ ꓥꓯ ꓥꓶ ꓟꓶ ꓗꓷ ꓔ ꓫꓸ ꓓꓳ꓿ ꓖꓳ ꓡꓱ ꓐꓰ ꓥ ꓟꓲ ꓫꓸ ꓔ ꓟ ꓕꓱ ꓟ ꓔꓯ ꓝꓮꓲ ꓕꓲ ꓧꓪꓹ ꓠꓴ ꓫꓸ ꓠꓲꓹ ꓟꓽ ꓠꓲꓹ ꓫꓸ ꓐꓷˍ ꓠꓬ ꓠꓴ ꓢꓯꓼ ꓕꓴ ꓠ ꓗꓹ ꓡꓳ꓿ ꓣꓳ ꓢꓯꓼ ꓕꓴˍ ꓟ ꓕꓲ ꓙꓵꓹ ꓗꓪ ꓥ ꓟꓲ ꓣꓳ ꓪꓴ-ꓢ ꓔꓯ ꓪꓽ ꓪꓴꓽ ꓘꓳ ꓠ ꓔ ꓟ ꓥ ꓡꓳ꓿ ꓣꓳ ꓟꓲꓽ ꓬꓰˍ ꓟ ꓮꓽ ꓙꓵ ꓥꓯ ꓪꓴ-ꓢ ꓔꓯ ꓡꓰ ꓙꓱꓽ ꓢꓲ ꓣꓳ ꓟꓲꓽ ꓬꓰˍ ꓠꓬ ꓠꓴ ꓜꓶꓻ ꓠꓲꓹ ꓗꓪ ꓥꓯ ꓞꓳ ꓡꓰˍ ꓟ ꓥꓯ ꓟꓽ ꓙꓳ꓿ ꓞꓳ ꓡꓰˍ ꓟ ꓟꓽ ꓙꓳˍ ꓟ ꓡꓰ ꓐꓰ ꓠꓴ ꓠꓲꓹ ꓗꓪ ꓠꓬ ꓐꓲ ꓓꓳ ꓓꓴ ꓓꓴꓽ ꓙꓽ ꓪꓴꓽ ꓧꓶ ꓓꓴ ꓥꓯ ꓟꓽ ꓙꓳˍ ꓡ꓿ ꓮꓽ ꓘꓶꓸ ꓗꓪ ꓛꓲ ꓠꓲꓹ ꓠꓴˍ ꓟ ꓪꓴ-ꓢ ꓥꓯ ꓣꓳ ꓔꓯ ꓮ ꓕꓯ ꓥ ꓟꓲ ꓘꓳ ꓣꓴ ꓔꓬ ꓟ ꓥ ꓡꓳ꓿ ꓪꓴ-ꓢ ꓬꓲ ꓥꓯ ꓪꓴ-ꓢ ꓚꓵ ꓚꓵ ꓥ ꓟꓲ ꓥ ꓟ ꓡꓰ ꓐꓰ ꓞꓳ ꓤ ꓚꓵ ꓚꓵ ꓥ ꓟꓲ ꓥ ꓡꓳ꓿ ꓪꓴꓸ ꓡꓰ ꓔ ꓟ ꓪꓴꓸ ꓠꓬꓲ ꓣꓳ ꓟꓲ ꓠꓯ ꓗꓪ ꓔꓬ ꓟ ꓞꓳ ꓤ ꓕꓲ ꓣꓳ ꓡꓰ ꓕꓲ ꓣꓳ ꓠꓯꓸꓼ ꓗꓪ ꓣꓱꓽ ꓬꓯꓼ ꓟ ꓔꓯ ꓥꓯ ꓪꓴ-ꓢ ꓬꓲ ꓥꓯ ꓢꓶꓻ ꓔ ꓡꓳ꓿ ꓣꓳ ꓶꓼ ꓓꓰꓼ ꓪꓽ ꓘꓴ ꓢꓲ ꓢꓯꓼ ꓕꓴˍ ꓥꓯ ꓪꓴ-ꓢ ꓥ ꓟꓲ ꓣꓳ ꓔꓯ ꓖꓶ ꓡ ꓥꓳ꓿ ꓠ ꓡꓳ ꓘꓳ ꓣꓴ ꓙ ꓢꓴ ꓠꓲꓹ ꓠꓹ ꓟ ꓮꓽ ꓐꓽ ꓟ ꓬꓲꓼ ꓤ ꓠꓬꓲ ꓤ ꓐꓴ ꓔꓯ ꓮꓽ ꓘꓶꓸ ꓫꓸ ꓟꓳ ꓪ꓿ ꓫꓸ ꓟꓳ꓿